ᖃᕆᓴᐅᔭᑦ ᐅᓪᓗᒥᐅᓕᖅᑐᖅ ᐊᑲᕐᕆᓂᖅᓯᔪᒻᒪᕆᐅᖕᒪᑕ, ᓄᓇᕐᔪᐊᓕᒫᖅ ᐊᓯᔾᔨᖅᓯᒪᓕᕐᒪᑦ ᐱᓕᕆᓂᖏᑎᒍᑦ ᓄᓇᕗᑦ ᑭᑭᑕᐅᖕᒥᓇᓂ. 2005-ᖑᑎᓪᓗᒍ ᑖᒃᑯᐊ ᕿᓂᖅ broadband-ᑯᑦ ᓄᓇᕗᒻᒥ ᓄᓇᓕᓕᒫᓂ ᖃᕆᓴᐅᔭᒃᑰᕈᑎᖏᓐᓂᒃ ᐋᖅᑭᒃᓱᐃᔭᕆᐅᕐᒪᑕ. ᑕᐃᒪᓕ ᒫᓐᓇ ᓄᓇᓕᓕᒫᑦ ᖃᕆᓴᐅᔭᒃᑰᕈᑎᓂᒃ ᐊᑐᐃᓐᓇᖃᑦᑎᐊᓕᖅᑐᑦ ᖃᖓᑦᑕᖅᑎᑕᐅᓯᒪᔪᑎᒍᑦ ᐊᑐᖅᖢᑎᒃ ᑐᓴᐅᒪᖃᑎᒌᖕᓂᖅᓴᐅᔪᓐᓇᖅᓯᔪᑦ ᓄᓇᕐᔪᐊᒥᐅᖃᑎᒥᓄᑦ. ᐊᑐᐃᓐᓇᕈᓐᓇᖅᑎᑦᑎᓚᐅᖅᑎᓪᓗᒋᑦ ᐅᖓᓯᒌᒃᑑᑕᐅᓂᖏᓐᓄᑦ ᐊᔾᔨᐅᙱᑦᑐᒥᒃ ᐋᖅᑭᒃᓱᐃᔭᕆᐊᖃᓚᐅᖅᑐᑦ. ᐊᖏᕐᕋᒥ ᐊᓪᓚᕝᕕᓂᓪᓘᓐᓃᑦ ᐅᐊᔭᒃᑰᙱᑦᑐᖅ ᖃᕆᓴᐅᔭᒃᑰᕈᑎᓂᒃ ᖃᖓᑦᑕᖅᑎᑕᐅᓯᒪᔪᑎᒍᑦ ᐊᑐᓂᒃ ᐊᑐᖅᖢᑎᒃ ᓄᓇᓕᐅᔪᑦ ᓇᒃᓯᐅᔾᔨᖃᑦᑕᐅᑎᔪᓐᓇᖅᓯᓯᒪᕗᑦ. ᐋᖅᑭᒃᓱᐃᓚᐅᖅᑎᓪᓗᒋᑦ ᕿᓂᒃᑯᑦ ᐊᑲᕐᕆᑎᑦᑎᔪᓐᓇᖅᓯᓯᒪᕗᑦ ᓄᓇᓕᖕᒥᐅᓕᒫᓂᒃ ᓇᓃᒃᑲᓗᐊᕈᕕᑦ ᓄᓇᕐᔪᐊᒥ ᐊᔾᔨᒌᒥᒃ ᓱᒃᑲᓐᓂᓕᖕᓂᒃ ᐋᖅᑭᒃᓱᐃᔪᓐᓇᕈᓐᓇᖅᓯᓯᒪᕗᑦ ᓇᖕᒥᓂᖅ ᐊᐅᓚᓪᓗᓂᔾᔪᒃ. ᕿᓂᖅ ᖃᕆᓴᐅᔭᓕᕆᔨᐅᔪᑦ ᓄᓇᓕᓕᒫᓂ ᑭᒡᒐᖅᑐᖅᑎᖃᐅᑉᐳᑦ ᖃᕆᓴᐅᔭᓕᕆᔨᒃᓴᖏᓐᓂᒃ ᐊᑐᓂᒃ ᓄᓇᓕᐅᔪᓂ. Daryl ᐅᓱᒃᑲᓐᓄᐊᖅ ᖃᕆᓴᐅᔭᓕᕆᔨᐅᔪᖅ ᐃᖃᓗᑦᑑᑦᑎᐊᕐᒥ. ᓄᓇᕗᒻᒥ ᓄᓇᓕᓐᓂ ᖃᕆᑕᐅᔭᓕᕆᔨᓄᑦ broadband-ᖑᓂᕋᖅᑕᐅᔪᒃᑯᓐᓄᑦ ᐋᖅᑭᓱᔾᔪᔾᔭᐅᔪᓐᓇᖅᐳᑎᑦ. ᐅᐊᔭᑎᒎᙱᑦᑐᖅ ᖃᖓᑦᑕᖅᑎᑕᐅᓯᒪᔪᑎᒍᑦ. ᖃᕆᑕᐅᔭᐃᑦ ᐃᑭᑐᐃᓐᓇᕐᓗᒍ ᖃᕆᑕᐅᔭᒃᑰᕈᑎᓂᒃ ᖃᖓᑦᑕᖅᑎᑕᐅᓯᒪᔪᑎᒍᑦ ᖃᐅᔨᒋᐊᖃᑦᑕᕈᓐᓇᕋᕕᑦ. ᐊᑐᕈᓐᓇᕐᓗᒋᓪᓗ ᖃᖓᑐᐃᓐᓇᖅ ᖃᓄᑐᐃᓐᓇᕐᓗ. ᐊᑯᓂᐅᑎᒋᔪᒥᒃ ᐊᑐᕈᒪᓂ ᒪᓕᑐᐃᓐᓇᕐᓗᒍ. Broadband ᓄᓇᕗᒻᒥ ᐅᕙᑦᑎᓐᓄᑦ ᐃᑲᔪᕈᑎᖃᕈᓐᓇᖅᑐᖅ ᖃᓄᕈᓘᔭᖅ. ᐃᓕᓐᓂᐊᕈᒪᒍᕕᑦ, ᓂᐅᕐᕈᑎᖃᕈᒪᒍᕕᑦ, ᓯᓚᕐᔪᐊᕗᑦ ᓲᕐᓗ ᒥᒃᖠᕙᓪᓕᐊᔪᖅ, ᐱᔪᓐᓇᓚᐅᙱᑕᑦᑎᓐᓂᒃ ᐱᔪᓐᓇᖅᓯᑦᑎᐊᕈᑎᒋᔭᕗᑦ, ᓄᓇᖃᑎᒌᙱᑕᑦᑎᓐᓂᒃ ᓄᓇᕐᔪᐊᒦᓐᓂᒃ ᑐᓴᐅᒪᔭᕆᐊᒃᓴᖅ, ᐅᖃᖃᑎᖃᕆᐊᒃᓴᕐᓘᓐᓃᑦ ᐊᔪᕐᓇᕈᓐᓃᖅᑎᐊᖅᑐᖅ.